ꓢꓲ ꓒꓽ ꓬꓰ-ꓢꓴ ꓠꓯ ꓗꓪ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓒꓽ ꓬꓰ-ꓢꓴ ꓔꓯ ꓒꓲ-ꓕꓱ ꓡꓰ ꓥꓪ ꓔꓯ ꓛꓬ ꓡ ꓢꓴ ꓔꓯ ꓠꓬ ꓥꓪ ꓮ ꓟꓬ ꓧꓪ ꓖꓽ ꓖꓶ ꓠꓯꓹ ꓡ ꓐꓰ ꓠ ꓠꓬꓲ ꓕꓯ ꓢꓲ ꓒꓽ ꓬꓰ-ꓢꓴ ꓡꓰ ꓫꓵꓽ ꓞꓲ ꓧꓪꓹ ꓟꓽ ꓞꓲ ꓫꓵꓽ ꓞꓲ ꓝꓸ ꓟꓽ ꓞꓲ ꓖꓽ ꓖꓶ ꓠꓯꓹ ꓗꓹ ꓡꓳ ꓐꓰ ꓒꓳꓹ ꓖꓶˍ ꓟ ꓟꓸ ꓟꓲ ꓝꓲꓸ ꓗꓪ ꓐꓰ ꓠꓬꓲꓸ ꓠꓬꓲ ꓣꓳ ꓦ ꓫꓬꓼ ꓪꓽ ꓣꓳ ꓓꓴ ꓥꓳ꓿ ꓠꓬꓲꓸ ꓠꓬꓲ ꓟ ꓟꓸ ꓟꓲ ꓝꓲꓸ ꓗꓪ ꓠꓬ ꓢꓲ ꓒꓽ ꓬꓰ-ꓢꓴ ꓠꓬ ꓒꓲ-ꓕꓱ ꓔꓯ ꓮ ꓡꓲ ꓐꓰ ꓖꓽ ꓖꓶ ꓠꓯꓹ ꓡ ꓐꓯˍ ꓟ ꓔꓯ ꓟꓸ ꓟꓲ ꓕꓲ ꓟ ꓔꓯ ꓥꓳꓽ ꓣꓱꓽ ꓢꓲ ꓠꓬꓲ ꓐꓯ ꓖꓶˍ ꓟ ꓥ ꓡꓳ꓿ ꓔꓯ ꓥꓳꓽ ꓠꓬ ꓮ ꓡꓲ ꓥ ꓡ ꓐꓯ ꓠꓬ ꓢꓲ ꓒꓽ ꓕꓲ ꓣꓳ ꓔꓬ ꓗꓪ ꓪꓽ ꓤ ꓮꓽ ꓟꓬꓹ ꓙꓳˍ ꓡꓳ꓿ ꓪꓽ ꓤ ꓮꓽ ꓟꓬꓹ ꓟ ꓠꓯꓸꓼ ꓗꓪ ꓕꓲ ꓣꓳ ꓠꓬ ꓢꓲ ꓒꓽ ꓔꓯ ꓒꓴ ꓐꓵ ꓞꓹ ꓡꓳ꓿ ꓐꓵ ꓞꓹ ꓟ ꓑꓶꓸ ꓓꓴ ꓪꓽ ꓤ ꓖꓳ ꓟ ꓠꓬ ꓢꓲ ꓒꓽꓳ ꓥꓪ ꓠꓴ ꓔꓯ ꓐꓵ ꓞꓹ ꓟ ꓥꓪ ꓡꓲꓸ ꓖꓶ ꓟꓽ ꓐ ꓡ ꓠꓬꓲ ꓥꓪ ꓔꓯ ꓫꓱꓸ ꓤ ꓡꓯ ꓐꓰ ꓓꓰꓽˍ ꓕꓯ ꓖꓳ ꓢꓲ ꓒꓽ ꓠꓽ ꓪꓽ ꓤ ꓖꓳ ꓕꓲ ꓣꓳ ꓔꓯ ꓬꓲꓻ ꓡꓰ ꓫꓱꓸ ꓤ ꓢꓲ ꓠꓬꓲ ꓬꓲ ꓐꓵ ꓞꓹ ꓟ ꓮꓽ ꓙꓵ ꓖꓽ ꓖꓶ ꓗꓷꓳ꓾ ꓡꓲꓹ ꓖꓶ ꓗꓷꓳ꓿ ꓖꓳ ꓡꓱ ꓐꓯ ꓥ ꓟꓲ ꓢꓲ ꓒꓽ ꓡꓰ ꓪꓽ ꓤ ꓖꓳ ꓟ ꓔꓯ ꓖꓽ ꓖꓶ ꓗꓷ ꓟ ꓗꓸ ꓠꓯꓸ ꓠꓬ ꓪꓽ ꓤ ꓖꓳ ꓟ ꓠꓬ ꓠꓱꓸ ꓐꓯꓼ ꓬꓲ ꓔꓯ ꓐꓵ ꓞꓹ ꓢꓴ ꓛꓳꓽ ꓒꓯꓹ ꓔꓯ ꓬꓲ ꓡꓰ ꓐꓵ ꓞꓹ ꓟ ꓔꓯ ꓬꓲ ꓧꓪꓸ ꓡꓳ ꓓꓰꓽˍ ꓡꓳ꓿ ꓖꓳ ꓕꓯ ꓠꓬ ꓪꓽ ꓤ ꓖꓳ ꓟ ꓔꓯ ꓐꓵ ꓞꓹ ꓢꓴ ꓬꓲ ꓛꓳꓽ ꓒꓯꓹ ꓠꓬ ꓕꓱ ꓡꓱ ꓐꓯ ꓡꓳ꓿ ꓛꓳꓽ ꓒꓯꓹꓳ꓾ ꓥꓪ ꓐꓵ ꓞꓹ ꓟ ꓔꓯ ꓕꓲ ꓑꓹ ꓤ ꓡꓳꓸ ꓠꓬ ꓖꓶ ꓡꓯ꓿ ꓮ ꓟꓶ ꓠꓽ ꓠꓴ ꓔꓯ ꓥꓪ ꓖꓶ ꓟꓽ ꓐ ꓡ ꓢꓰ ꓥꓪ ꓔꓯ ꓫꓱꓸ ꓤ ꓡꓯ ꓐꓰ ꓓꓰꓽˍ ꓡꓳ꓿ ꓖꓳ ꓡꓱ ꓐꓯ ꓥ ꓟꓲ ꓪꓽ ꓤ ꓖꓳ ꓟ ꓠꓽ ꓬꓲ ꓛꓳꓽ ꓒꓯꓹ ꓔꓯ ꓟꓽ ꓫꓱꓸ ꓤ ꓤ ꓐꓰ ꓘꓶꓻ ꓠꓬꓲ ꓓꓶꓽ ꓠꓬꓲ ꓬꓲ ꓔꓯ ꓟꓽ ꓖꓶ ꓕ ꓑꓳꓸ ꓟꓽ ꓫꓱꓸ ꓤ ꓤ ꓐꓰ ꓪꓽ ꓤ ꓖꓳ ꓟ ꓠꓬ ꓬꓲ ꓛꓳꓽ ꓒꓯꓹ ꓔꓯ ꓓꓶꓽ ꓔꓲꓸ ꓔꓬ ꓡꓳ꓿ ꓖꓳ ꓟ ꓔꓯ ꓪꓽ ꓤ ꓖꓳ ꓟ ꓬꓲ ꓢꓲꓽ ꓒ ꓢꓷꓸ ꓡꓰ ꓕꓯ ꓠꓽ ꓢꓲꓽ ꓒ ꓡꓰ ꓪꓽ ꓤ ꓖꓳ ꓕꓲ ꓣꓳ ꓔꓯ ꓐꓱ ꓓꓴꓽ ꓗꓪ ꓣꓴ ꓗꓷ ꓢꓲ ꓠꓬꓲ ꓓꓶꓽ ꓠꓬꓲ ꓬꓲ ꓐꓵ ꓞꓹ ꓟ ꓟꓽ ꓖꓴ ꓡꓰ ꓕ ꓑꓳꓸ ꓪꓽ ꓤ ꓖꓳ ꓟ ꓔꓯ ꓖꓳ ꓗꓪ ꓐꓱ ꓔ ꓟ ꓥ ꓡꓳ꓿ ꓕꓲ ꓔꓯ ꓥꓳꓽ ꓔꓯ ꓢꓲ ꓒꓽ ꓬꓰ-ꓢꓴ ꓠꓬ ꓒꓲ-ꓕꓱ ꓔꓯ ꓐꓯ ꓟꓴ ꓖꓶˍ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓢꓲ ꓒꓽ ꓬꓰ-ꓢꓴ ꓔꓯ ꓒꓲ-ꓕꓱ ꓠꓬ ꓮ ꓟꓬ ꓧꓪꓹ ꓖꓽ ꓖꓶ ꓠꓯꓹ ꓡ ꓐꓰ ꓐꓯ ꓕꓯ ꓢꓲ ꓒꓽ ꓬꓰ-ꓢꓴ ꓠꓬ ꓫꓵꓽ ꓞꓲ ꓧꓪꓹ ꓟꓽ ꓞꓲ ꓐꓰ ꓕꓱ ꓡꓰ ꓐꓯ ꓡꓳ꓿ ꓐꓯ ꓠꓲꓹ ꓫꓵˍ ꓟ ꓠꓬ ꓮ ꓕꓯ ꓥ ꓟꓲ ꓖꓽ ꓖꓶ ꓠꓹ ꓟ ꓥꓳ꓿ ꓮ ꓡꓲ ꓐꓰ ꓖꓽ ꓖꓶ ꓠ ꓗꓹ ꓡ ꓐꓯ ꓠꓬ ꓧꓶꓸ ꓕꓯ ꓢꓲ ꓒꓽ ꓬꓰ-ꓢꓴ ꓡꓰ ꓔꓯ ꓥꓳꓽ ꓖꓶˍ ꓟ ꓡꓰ ꓐꓰ ꓢꓲ ꓒꓽ ꓖꓳ ꓟ ꓠꓬ ꓬꓲ ꓔꓯ ꓫꓱꓸ ꓤ ꓠꓬꓲ ꓠꓵꓻ ꓠꓲꓹ ꓗꓪ ꓐꓰ ꓬꓲ ꓐꓵ ꓞꓹ ꓟ ꓔꓯ ꓖꓽ ꓖꓶˍ ꓟ ꓕꓲ ꓡꓰ ꓣꓳ ꓔꓯ ꓛꓬ ꓡ ꓢꓴ ꓝꓴꓲ ꓮꓽ ꓙꓵ ꓔꓯ ꓥ ꓟꓲ ꓣꓳ ꓠꓬ ꓠꓵꓻ ꓠꓲꓹ ꓗꓪ ꓐꓰ ꓖꓽ ꓖꓶ ꓠꓹ ꓟ ꓥ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓐꓴ꓾ ꓣꓳ ꓔꓯ ꓛꓬ ꓡ ꓢꓴ ꓔꓯ ꓠꓬ ꓣꓳ ꓠꓬ ꓖꓽ ꓖꓶ ꓠꓲꓹ ꓟꓽ ꓫꓵ꓿ ꓕꓲ ꓧꓪꓹ ꓠꓬꓲꓽ ꓧꓪꓹ ꓢ ꓧꓪꓹ ꓕꓲ ꓡꓬ ꓐꓰ ꓖꓽ ꓖꓶ ꓐ ꓡ꓿ ꓢ ꓧꓪꓹ ꓕꓲ ꓧꓪꓹ ꓠꓬ ꓣꓳ ꓠꓬ ꓖꓽ ꓖꓶ ꓟꓽ ꓐ ꓡ꓾ ꓖꓽ ꓖꓶ ꓠꓲꓹ ꓟꓽ ꓫꓵ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓠꓬ ꓠꓴ ꓖꓼ ꓖꓶ ꓟꓽ ꓐ ꓡ ꓕꓯ ꓠꓽ ꓣꓳ ꓐꓵ ꓞꓹ ꓟ ꓝꓴꓲ ꓥ ꓟꓲ ꓣꓳ ꓪꓴ-ꓢ ꓡꓰ ꓟꓽ ꓖꓼ ꓖꓶ ꓟ ꓥꓳ ꓐꓰ ꓢꓲ ꓒꓽ ꓬꓰ-ꓢꓴ ꓔꓯ ꓥꓳ ꓬꓲ ꓢꓲ ꓐꓯ ꓖꓶ ꓡ ꓔꓬ ꓟ ꓥ ꓡꓳ꓿ ꓠꓬꓲ ꓠꓬꓲ ꓟ ꓬꓲꓼ ꓠꓬꓲ ꓤ ꓐꓳ ꓠꓬꓲ ꓠꓬꓲ ꓣꓳ ꓔꓯ ꓛ ꓡ ꓢꓴ ꓔꓯ ꓣꓳ ꓖꓼ ꓖꓶ ꓠꓹ ꓟ ꓠꓽ ꓮ ꓘꓶꓸ ꓢ ꓡꓳ꓿ ꓖꓳ ꓡꓱ ꓐꓯ ꓥ ꓟꓲ ꓣꓳ ꓖꓼ ꓖꓶ ꓠꓹ ꓟ ꓠꓬ ꓠꓵꓻ ꓠꓲꓹ ꓣꓳ ꓟꓽ ꓪꓴꓽ ꓕꓯ ꓠꓽ ꓣꓳ ꓖꓼ ꓖꓶ ꓟꓽ ꓐ ꓡ꓿ ꓣꓳ ꓬꓲ ꓔꓯ ꓟꓽ ꓫꓱꓸ ꓤ ꓕꓯ ꓠꓽ ꓣꓳ ꓖꓼ ꓖꓶ ꓟꓽ ꓐ ꓡ꓿ ꓠꓵꓻ ꓠꓲꓹ ꓟꓽ ꓥ ꓥꓳ ꓐꓯ ꓠꓬ ꓣꓳ ꓖꓼ ꓖꓶ ꓟꓽ ꓐ ꓡ꓿ ꓖꓼ ꓖꓶ ꓟꓽ ꓐ ꓡ ꓕꓯ ꓠꓽ ꓣꓳ ꓝꓴꓲ ꓔꓯ ꓥ ꓟꓲ ꓪꓴ-ꓢ ꓡꓰ ꓟꓽ ꓖꓼ ꓖꓶ ꓟ ꓥꓳ꓿ ꓠꓵꓻ ꓠꓲꓹ ꓗꓪ ꓐꓰ ꓣꓳ ꓢꓴ ꓔꓯ ꓖꓼ ꓖꓶ ꓥꓳ ꓐꓯ ꓠꓬ ꓢꓴ ꓥ ꓟꓲ ꓡꓰ ꓗꓷ ꓟ ꓕꓲ ꓡꓰ ꓣꓳ ꓔꓯ ꓥ ꓟꓲ ꓐꓹ ꓐ ꓪꓴ-ꓢ ꓡꓰ ꓣꓳ ꓔꓯ ꓡꓰ ꓗꓷ ꓝꓲ ꓥꓳ꓿ ꓕꓱ ꓟ ꓠꓬ ꓣꓳ ꓐꓱ ꓶ ꓥ ꓟꓲ ꓢꓴ ꓐꓱ ꓶ ꓥ ꓟꓲ ꓐꓹ ꓐ ꓪꓴ-ꓢ ꓐꓱ ꓶ ꓥ ꓟꓲ ꓮꓽ ꓙꓵ ꓜꓲ ꓓꓰ ꓡꓰ ꓟ ꓥꓳ꓿ ꓕꓱ ꓟ ꓑꓶꓸ ꓓꓴ ꓖꓼ ꓖꓶ ꓟ ꓠꓽ ꓢ ꓡꓳ꓿ ꓖꓳ ꓡꓱ ꓐꓯ ꓥ ꓟꓲ ꓠꓵꓻ ꓠꓲꓹ ꓗꓪ ꓐꓰ ꓠꓽ ꓣꓳ ꓖꓼ ꓖꓶ ꓐ ꓡ ꓡꓳ꓿ ꓠꓵꓻ ꓠꓲꓹ ꓟꓽ ꓙꓳ ꓕꓯ ꓠꓽ ꓣꓳ ꓖꓼ ꓖꓶ ꓟꓽ ꓐ ꓡ꓿ ꓕꓱ ꓟ ꓑꓶꓸ ꓓꓴ ꓠꓵꓻ ꓠꓲꓹ ꓙꓳ ꓠꓹ ꓟ ꓠꓽ ꓣꓳ ꓠꓵꓻ ꓠꓲꓹ ꓢꓲ ꓒꓽ ꓥ ꓟ ꓣꓳ ꓪꓴ-ꓢ ꓣꓱꓽ ꓛꓰ ꓗꓪ ꓐꓰ ꓪꓴ-ꓢ ꓠꓵꓻ ꓠꓲꓹ ꓗꓪ ꓐꓰ ꓢꓲ ꓒꓽ ꓬꓰ-ꓢꓴ ꓡꓰ ꓣꓳ ꓔꓯ ꓠꓵꓻ ꓠꓯꓹ ꓟ ꓡꓰ ꓣꓳ ꓥ ꓟꓲ ꓠꓵꓻ ꓠꓹ ꓟ ꓥꓳ꓿ ꓢꓲ ꓒꓽ ꓬꓰ-ꓢꓴ ꓬꓲ ꓫꓬꓼ ꓟꓬ ꓖꓶ ꓗꓴꓸ ꓗꓪ ꓞꓲ ꓣꓳ ꓔꓯ ꓖꓼ ꓖꓶ ꓟ ꓕꓲ ꓡꓰ ꓣꓳ ꓥ ꓟꓲ ꓣꓳ ꓠꓶ ꓞꓳ ꓔꓯ ꓖꓼ ꓖꓶ ꓠꓹ ꓟ ꓥꓳ꓿ ꓮꓽ ꓙꓵ ꓢꓴ ꓔꓯ ꓢꓸ ꓟꓳ꓿